ᐄ, ᑕᐃᒪᐃᓛᒃ ᑖᒻᓇ ᔮᓐ ᓇᕐᔮᖏᖅ ᐅᖃᓪᓗᐊᒃᓴᖃᑎᒋᓂᐊᖅᑕᕋ ᐅᑉᓗᒥ. ᐃᒻᒪᖄ ᓯᕗᓪᓕᖅᐹᒥ ᓇᕐᔮᖏᖅ ᓇᓂᑭᐊᖅ ᐃᓅᓚᐅᖅᓯᒪᓐᓂᖅᐱᑦ? ᑖᕙᓂ ᐊᓐᓂᖓᕙᒍᒥᓇᕋᒐᐅᔪᒪ ᐊᕐᕙᖅᑑᑉ ᖃᓂᒋᔮᓂ. ᐃᒻᒪ ᑖᕙᓂ ᐱᕈᖅᓴᕕᓪᓘᕙ ᓇᓂ ᐱᕈᖅᓴᓪᓚᕆᓚᐅᕐᓂᖅᐱᑦ? ᑖᕙᓂ ᐃᓅᕕᒋᔭᒪ ᖃᓂᖓᓂ ᐱᕈᖅᓴᓚᐅᙱᑦᑐᖓ, ᑕᐅᓇᓂᓕ ᕿᑭᖅᑖᓗᖕᒥᐊᓂ ᐸᖕᓂᖅᑑᒥ ᐱᕈᖅᓴᓚᐅᖅᑐᖓ. ᐃᒻᒪ ᓇᓃᑦᑐᐊᓐᓇ ᐸᖕᓂᖅᑑᖅ? ᑖᕙᓂ ᐃᖃᓗᐃᑦ ᖃᓂᒋᔭᕐᓛᓂ. ᐆ, ᐹᓂ. ᕿᑭᖅᑖᓗᖕᒥ ᓄᓇᖓᓐᓂ. ᖃᓄᐃᓐᓂᕐᒪᑦᑭᐊᖅ ᑕᒪᐅᖓ ᖃᒪᓂᑦᑐᐊᒧᑦ ᓅᓚᐅᕐᓂᖅᐱᑦ? ᐄ, ᑕᒫᓂ ᐃᓅᓐᓂᑰᒐᒪ, ᑕᒪᐅᖓ ᐅᑎᕆᐊᖃᓚᐅᕋᒪ, ᑕᒪᐅᖓ ᐅᑎᓕᓚᐅᖅᑐᖓ 1960-ᐅᑎᓪᓗᒍ ᑭᓯᐊᓂ ᐃᓐᓇᐅᓕᖅᑐᖓ. ᐃᒻᒪ ᑖᕙᓂ ᐸᖕᓂᖅᑑᒦᓚᐅᕋᕕᑦ, ᓱᓕᕆᓗᕿᓚᐅᕐᓂᖅᐱᑦ? ᑕᐃᒪᐃᓛᒃ ᐊᑖᑕᒐ ᑕᐅᓄᖓ ᐊᐅᓪᓚᕈᔾᔭᐅᓚᐅᕋᒪ, ᐊᓈᓇᒐᓗ ᐊᑖᑕᒐᓗ ᑕᐅᓄᖓ ᐊᐅᓪᓚᕈᔾᔭᐅᓚᐅᕋᒪᓂ ᐅᒥᐊᕐᔪᐊᒃᑯᑦ ᓄᑕᕋᐅᒐᒪ ᓄᑲᖅᖠᖅᐹᖑᑉᓗᖓ ᐃᓚᓗᒃᑖᒥᒃ ᓇᒃᓴᒐᐅᑉᓗᖓ ᑕᒪᓃᖃᑕᐅᓚᐅᕋᒪ. ᐃᒻᒪ ᓱᓕᕆᒐᒥ ᑖᕗᖓᑭᐊᖅ ᓅᑎᑕᐅᓚᐅᕐᓂᖅᐸᑦ? ᐄ, ᑕᐃᒪ ᐃᖅᑲᖅᑐᒐᒃᓴᖓᖅᑎᑕᐅᓚᐅᕐᓂᕐᒪᑦ ᓇᓚᐅᒻᒪᕆᙱᑦᑑᒐᓗᐊᒥ. ᐃᖅᑲᖅᑐᒐᒃᓴᖓᖅᑎᑕᐅᒐᒥ ᑎᒍᔭᐅᓚᐅᕐᒪᑦ. ᓲᕐᓗ ᑕᐃᑉᓱᒪᓂᐅᑎᓪᓗᒍ ᑐᓵᔭᖃᑦᓯᐊᖅᐸᙱᓪᓗᓂᓗ ᑐᑭᓯᐊᑐᕋᑦᓯᐊᕐᓂᖅ ᐊᔪᓚᐅᕐᒪᑕ, ᓇᓚᐅᑦᓯᐊᕐᓚᒥᐊᖅᖢᑎᒃ ᑎᒍᔭᐅᓕᓚᐅᕐᒪᑦ. ᑎᒍᔭᐅᒐᒥ ᑕᐃᒪ ᐸᖕᓂᖅᑑᒧᑦ ᐅᒥᐊᕐᔪᐊᒃᑯᑦ ᐊᐅᓪᓚᕈᔾᔭᐅᓚᐅᕋᑉᑕ. ᐃᒻᒪ ᓱᓕᕆᓗᕿᓕᓚᐅᖅᐱᓪᓕ ᑖᕙᓂ ᐸᖕᓂᖅᑑᒥ ᐱᕈᖅᓴᓪᓚᖅᐱᑦ? ᐃᓕᓐᓂᐊᕆᐊᓗᕿᓚᐅᖅᐱᓪᓘᕙ? ᓇᐅᒃ ᑕᐃᑉᓱᒪᓂᐅᖕᒪᑦ ᐃᓛ ᐊᔪᕿᖅᑐᐃᑦ ᐊᓯᐊᓂ ᐃᓕᓐᓂᐊᖅᐸᓚᐅᙱᓐᓇᑉᑕ. ᐃᓄᒃᑎᑐᐃᓐᓇᖅ ᐊᔪᕿᖅᑐᐃᑦ ᐃᓕᓐᓂᐊᔪᓚᐅᕋᑦᑕ ᖃᑉᓗᓈᑎ ᐃᓕᓐᓂᐊᔪᑦᑑᕙᓚᐅᖅᓯᒪᒐᑦᑕ ᑕᐃᑉᓱᒪᓂ ᒪᒃᑯᒃᑑᑎᓪᓗᖓ. ᑕᐃᒪ ᐅᐱᕐᖔᑦ ᑕᒫᒃᑯᑦ ᐳᑭᖅᑕᓕᖕᓂᒃᑯᐊ ᕿᒻᒦᓐᓇᖅᑎᒍᑦᑕᐅᖅ ᐅᐊᔭᖅᐸᓚᐅᕋᒥ, ᕿᒻᒥᖃᕆᐊᖃᖅᐸᓚᐅᕐᒪᑕ. ᐅᐱᕐᖔᑦ ᑕᒫᒃ ᑐᕕᐊᖅᐸᓪᓕᐊᓈᑐᐊᕌᖓᑦ ᐊᐃᕕᐊᖅᐸᓚᐅᕋᑉᑕ. ᐊᐃᕕᐊᖅᑎᐅᖃᑕᐅᕙᓚᐅᖅᑐᖓ ᑕᐃᑉᓱᒪᓂᐅᑎᓪᓗᒍ. ᐃᒻᒪ ᒪᒃᑯᒃᑑᑉᓗᖓ. ᐊᐃᕕᖅᓯᒪᕖᑦ? ᓇᖕᒥᓂᖅ ᐃᒪᓐᓇ ᐃᓄᑑᓗᖓ ᐊᐃᕕᕐᒥᒃ ᑐᖁᑦᓯᓯᒪᙱᑦᑐᖓ. ᑕᐃᑉᓱᒪᓂ ᓯᖅᑯᖅᑎᑖᖅᑎᐅᕙᓚᐅᙱᓐᓇᒪ ᐊᐃᕕᐊᖅᑎᐅᑉᓗᑕ ᐃᑯᒪᓕᕆᒋᐅᑎᑕᐅᖃᑦᑕᒥᐊᔪᓚᐅᕋᒥ ᐃᑯᒪᓕᖕᒥᒃ ᑖᑉᓱᒪᓂ ᐊᐃᕕᐊᕈᔪᒋᔭᑉᑎᓐᓂ ᑐᓱᕙᓚᐅᕋᓗᐊᖅᑐᖓ ᓯᖅᑯᖅᑎᑖᓚᕿᒃᑐᓂᒃ ᑭᓯᐊᓂ ᐱᖁᔭᐅᓂᕋ ᒪᓕᓪᓗᒍ ᐃᑯᒪᓂᒃ ᐊᐅᓚᑦᓯᔫᕙᓚᐅᖅᓯᒪᒐᒪ. ᐃᒻᒪ ᖃᔭᕆᐊᕐᔪᐊᒥᒡᓘᕙ ᖃᓄᐃᑦᑐᓂᒃ ᖃᔭᕆᐊᕐᓂᑭᐊᖅ ᐊᑐᖅᐸᓚᐅᕐᓂᖅᐱᓯ? ᑕᐃᑉᓱᒪᓂᐅᑎᓪᓗᒍ ᖃᔭᕆᐊᒻᒪᕆᖃᓚᐅᙱᒻᒪᑕᓕ ᑕᕝᕙᒃᑯᐊ ᕿᑭᖅᑖᓗᖕᒥᐅᑦ ᑕᒪᒃᑯᐊ ᐅᒥᐊᑑᕙᓚᐅᕐᒪᑕ ᐃᑯᒪᓕᒡᔪᐊᓐᓈᑦ, ᐃᑯᒪᓕᒡᔪᐊᙱᓐᓇᖅᑎᒍᑦ ᐊᐃᕕᐊᖅᐸᓚᐅᖅᑐᒍᑦ. ᐃᒻᒪ ᑖᒻᓇ ᐃᓛ ᐊᐃᕕᐊᕐᓂᐅᑉ ᒥᒃᓵᓄᑦ ᐱᑦᔪᑎᒋᙱᒃᑲᓗᐊᒃᑲᕗᑦ ᐅᑉᓗᒥ ᓇᕐᖓᓇᖅᑐᒥᒃ ᐅᓂᑉᑳᖅᑐᐊᕕᓐ ᐃᓛ ᐃᒻᒪᖄᓕ ᒪᑦᓯᑕᐅᑎᓕᕆᓂᐊᖅᑕ ᐅᑉᓗᒥ, ᒪᑦᓯᑕᐅᑎᑦ ᐊᑦᑎᒌᙱᒻᒪᑕ ᐊᑎᖏᓪᓗ ᐊᑎᑐᑉᓗᑎᒃ ᐃᓚᖏᑦ ᐊᑦᑎᒌᙱᓗᕿᐅᔭᕐᒪᑕ. ᖃᓄᕐᓕ ᖃᖓᑭᐊᖅ ᓯᕗᓪᓕᖅᐹᒥ, ᖃᓄᐃᒪᐃᒃᑯᐊ ᕿᒥᖅᓯᑦᓱᐃᓱᖅᑐᓂᒪᐃᒃᑯᐊ. ᕿᒥᖅᓯᑦᓱᐃᓱᖅᑐᖅ. ᐃᒻᒪ ᖃᖓᓕ ᑖ ᕿᒥᖅᓯᑦᓱᐃᓱᖅᓯᓚᐅᖅᐱᑦ? ᐄ, ᑕᒪᓐᓇ ᐃᓛ ᑕᐃᑉᓱᒪᓂ ᐅᓂᑉᑳᒃᑲᒪ ᐃᓚᖓᓂ ᐃᓕᑦᓯᓚᐅᕋᑉᑯ. ᐊᑖᑕᒐ ᑕᐃᑉᓱᒪᓂᐅᑎᓪᓗᒍ ᕿᒥᖅᓯᑦᓱᐃᓗᕿᑉᓗᓂ ᒪᑦᓯᑕᐅᓯᐅᖅᑎᑕᐅᕙᓚᐅᕐᒪᑦ. ᑕᒪᒃᑯᓂᖓ ᐊᑦᑎᒌᙱᑦᑐᓂᒃ ᐃᖃᓗᒃᓯᐅᑎᓂᒡᓗ ᒪᑦᓯᑕᐅᑎᓂᒃ ᐊᒻᒪ ᓇᑦᓯᕐᓂᐅᑎᓂᒃ ᐊᒻᒪ ᕿᓚᓗᒐᖅᓯᐅᑎᓂᒃ ᑕᒪᒃᑯᓂᖓᓗᕿ ᑎᓕᔭᐅᕙᓚᐅᖅᓯᒪᖕᒪᑦ, ᐱᓕᕆᓪᓚᑕᐅᕙᓚᐅᕐᒪᑦ. ᑕᒪᓐᓇ ᐃᓕᓚᐅᖅᑕᕋ ᐸᖕᓂᖅᑑᒦᓪᓗᑕ ᓱᓕ. ᐃᒻᒪ ᑕᐃᒪ ᓇᓕᐊᑦ ᓱᓇᓂᒃ ᐊᑐᖅᐸᒃᐱᑦ, ᕿᒥᖅᓯᑦᓱᐃᓂᐊᕌᖓᕕᑦ ᒪᑦᓯᑕᐅᑎᓂᒃ, ᓱᓇᓗᕿᓂᒃ ᐊᑐᕆᐊᖃᕐᓇᔪᕙ? ᕿᒥᖅᓯᑦᓱᐃᓐᓇᕆᓐᓇᕐᓂᐊᖅᖢᓂ ᑕᒪᒃᑯᐊ ᕿᒥᐊᒃᓴᓪᓗ, ᕿᒥᖅᓯᑦᓱᑎᒃᓴᓪᓗ, ᐊᒻᒪᓗ ᒥᖅᑯᑎᑦ ᐊᑐᕆᐊᓕᑑᖅᑐᑦ, ᐃᓛ ᒫᓐᓇᐅᓕᖅᑐᖅ ᐃᓛ ᑕᐃᑉᓱᒪᓂᖃᕐᓕ ᒪᒃᑯᐊ ᕿᒥᐊᒃᓴᐅᔮᖅᑐᑦ ᐅᔭᖅᑭᐅᑎ, ᑭᕕᑎ ᐱᑕᖃᖅᐸᓚᐅᙱᒻᒪᑕ ᐅᔭᖅᑭᐅᑎᓂᒃ ᐊᕿᓪᓗᓂ ᑕᐃᒃᑯᓂᖓ ᐊᑐᕆᐊᖃᖅᐸᓪᓚᐅᕋᓗᐊᖅᓯᒪᔪᒍᑦ ᑕᐃᑉᓱᒪᓂᐅᑎᓪᓗᒍ. ᓇᓕᐊᓂᒡᓕ ᒪᑦᓯᑕᐅᑎᓂᒃ ᐱᓕᕆᐊᖃᕈᐊᔪᓂᖅᐹᖑᔮᕆᕕᒋᑦ ᑕᒪᑦᑯᐊ ᐳᑐᑭᑦᑐᓪᓘᕝᕙ, ᖃᓄᕐᒪᑦᑯᐊ ᑕᐃᔭᐅᕙᒃᐸᓪᓘᓐᓃᑦ, ᑕᒪᑦᑯᐊ ᐃᖅᑐᐊᖅᑐᓈᓂᖏᑦ. ᖃᓄᐃᒃᓴᕆᓐᓇᒪ ᓇᓕᐊᓂᒥᐊᖅ ᑕᐃᒪ ᑕᒪᒃᑯᐊᓕ ᑕᑰᑎᒃᓴᒥᒃ ᐃᓱᒪᓂᓗᖕᓂᐊᖅᑐᓂᒃ ᐳᑐᑭᑦᑐᐊᓛᑦ ᐃᖃᓗᐊᔮᓚᔪᖅᑕᐅᓲᕐᒪᑕ ᒥᑭᔪᐊᓛᕋᓗᒻᒥᐊᓂᒃ ᐃᖃᓗᔪᖕᒪᑕ ᐃᓄᒃᓯᑎᒃᓴᐅᔭᕌᖓᑕᓕ ᐃᖃᓗᐃᑦ ᑕᒪᒃᑯᐊ ᐊᑯᓪᓖᑦ ᓂᕈᑐᓪᓚᐅᔭᖅᑐᑦ, ᓂᕈᑐᓗᐊᙱᑦᑐᑦ ᐱᑦᓴᐅᒋᓱᒃᑲᕗᑦ. ᐃᒫ, ᑕᐃᒪ ᓇᓕᐊᑦᑎᐊᖅ ᒪᑦᓯᑕᐅᑎᑦ ᑕᒪᑦᑯᐊ ᐃᖅᑐᐊᖅᑐᕐᓂᓈᖏᑦ ᐃᖅᑐᐊᖏᓐᓇᕆᐊᖃᔪᕙᓪᓘᕙ ᕿᒥᖅᓱᑦᓱᐃᔭᕌᖓᕕᑦ, ᐅᕝᕙᓘᕝᕙ ᐃᓱᒪᒋᔭᖕᓂᒃ ᓇᓕᐊᑦ ᑕᐃᒪ ᕿᒥᖅᓱᑦᓱᐃᕙᓪᓕᐊᔭᕌᓐᓂ ᐃᓛ ᖁᓕᓂᒃ ᓄᕕᓯᖅᑳᖅᓱᑎᒃ ᐱᑦᑕᔪᐊᕕᑦ ᐊᒻᒪ ᐃᓚᖏᑦᑕᐅᖅ ᐃᓄᐃᑦ ᐊᑦᑎᒌᙱᑦᑐᓂᒃᑕᐅᖅ ᐱᖅᑯᓯᖃᔪᖕᒥᖕᒪᑕ. ᖃᓄᐃᒻᒪᑦ ᑎᐊᓐᓇ ᐅᖃᐅᓯᕆᕕᓪᓚᒃᑑᓪᓗᐊᖅᐱᐅᒃ ᑕᒪᓐᓇ? ᖃᓄᐃᓐᓇᕐᒪᖔᑦ. ᑕᐃᒪᓕ ᒪᑦᓯᑕᐅᑎᒃᓴᒻᒪᑦ ᒪᒃᑯᐊ ᓂᕈᑐᓂᒃ ᐊᑦᓯᒌᙱᒻᒪᑕ ᓂᕈᑭᓐᓂᖏᑦ, ᓂᕈᑭᑦᑐᓂᒃ ᐱᓂᐊᕌᖓᒪ ᐊᒥᓲᓂᖅᓴᓂᒃ ᓄᕕᐅᖅᑲᐃᓱᕋᒪ ᓂᕈᑐᓂᖅᓴᐅᔭᕌᖓᑕ ᐃᓄᐃᓴᖕᓇᖃᐅᓪᓗᒋᑦ. ᑕᓯᙵᓗᐊᕌᖓᒥᒋᓛ ᕿᒥᑦᑎᖅᑐᕐᓂᖅ ᑕᒪᓐᓇ ᑕᓯᓯᒪᓗᐊᕌᖓᒥ ᐊᓐᓇᐃᑐᓪᓗᑎᓪᓗ ᐊᖑᓱᐃᓐᓂᖅᓴᐅᓱᕐᒪᑕ ᐅᑲᖓᓗᐊᕌᖓᒥ ᕿᒥᑦᑎᖅᑐᕐᓂᒃ ᖃᓱᖓᓈᕆᐊᖅᖢᒋᑦ ᕿᒥᑦᑎᖅᑎᐅᓱᕋᒪᓕ. ᐃᒫ, ᐃᖃᓗᐊᔮᕐᓂᖅᓴᐅᓱᐊᖅᓱᑎᓪᓘᕝᕙ? ᐃᖃᓗᖕᓂᒃ ᐸᓕᓗᐊᔭᕌᖓᒥ ᐱᑕᓪᓚᓂᖅᓴᐅᓱᕐᒪᑕ ᐅᑲᖓᓗᐊᙱᑦᑐᖅ ᒪᒃᑯᐊ ᐃᖅᑐᐊᖅᑐᓈᖑᒻᒪᑕ ᒪᑦᓯᑕᐅᑎᑦ ᐳᑐᖏᓐᓂᒃ. ᐃᖅᑐᐊᓗᐊᖅᑕᐃᓕᒋᐊᖅᖢᒋᑦ ᖁᖓᔪᔭᕆᐊᕕᓪᓚᒃᖢᒋᑦ. ᓂᒐᕕᓪᓗᕆᓐᓂᖅᓴᐅᖕᒪᑕ ᐃᖃᓗᖕᒧᑦ ᐊᐳᖅᑕᐅᔭᕌᖓᒥ. ᐅᑲᖓᓗᐊᙱᓐᓂᖅᓴᐅᒐᒥ. ᐃᒫ, ᑕᐃᒪᓕ ᖃᑉᓗᓈᑦ ᒪᑦᑯᐊ ᕿᒥᖅᓯᑦᓱᐃᔭᕌᖓᒥᒃ ᐳᒃᑕᖁᑎᓂᒃ, ᑖᒻᓇ ᐳᒃᑕᖁᑦ ᐊᑕᐅᓯᐅᓐᓈᓱᒋᑦ ᐃᓕᐅᖅᑲᐃᓱᕐᒪᑕ ᖃᓄᐃᑦᑐᒥᒡᓕ ᑕᐃᒪᓐᓇ ᖃᑉᓗᓈᑎᑐᓪᓘᕝᕙ ᕿᒥᖅᓯᑦᓱᐃᓱᖅᐱᑦ ᐅᕝᕙᓘᕝᕙ ᓇᒻᒥᓂᕐᓂᒃ? ᐄ, ᓇᒻᒥᓂᕐᓂᒡᓕ ᐃᓱᐊᕆᓂᖅᓴᐅᓱᐊᕋ ᕿᒥᑦᑎᖅᑐᐃᕙᓪᓕᐊᓪᓕᕐᒥᓗ ᐃᓂᖅᐸᓪᓕᐊᓪᓕᖅᓯᓐᓇᒫᖅᖢᑎᓪᓗ ᐊᒻᒪᓗ ᒪᑦᓯᑕᐅᓯᕆᔪᓂ ᓇᒃᑎᑖᙱᓐᓂᖅᓴᐅᓱᕐᒪᑕ. ᒪᒃᑯᐊ ᐅᓇ. ᕿᒥᑦᑐᐊᓂᓪᓗᒋᑦ ᐃᓕᐅᖅᑲᖅᓯᒪᔪᑦ ᐳᒃᑕᖁᑎᑦ ᕿᓚᕈᑎᖃᕆᐊᖃᖅᑕᔪᒐᒥ ᖄᖓᓂ ᕿᓚᙳᐊᓗᐊᖅᖢᑎᓪᓗ. ᐊᒻᒪᓗ ᕿᓚᕈᑎᖏᑦ ᕿᓚᖕᓂᖏᑦ ᓇᒃᑎᑖᕈᐊᓚᔪᓐᓇᐅᖕᒪᑕ. ᓂᒐᕕᓪᓚᓂᖅᓴᐅᔭᕐᒪᑕ ᒪᒃᑯᐊᓕ ᕿᒥᐊᖅᓴᒧᑦ ᓄᕕᓪᓚᓯᓐᓇᖅᓯᒪᕋᐅᔭᖅᑐᑦ. ᐃᓱᐊᕆᓂᖅᓴᐅᓱᒃᑲᑦᑕ. ᐃᓕᐅᖅᑲᕐᓂᕐᒧᑦ ᐃᓱᐊᕆᓂᖅᓴᐅᖕᒪᑕ, ᐃᓛ ᕼᐃᑯᒥ. ᐃᓕᐅᖅᑲᕐᓂᕐᒧᓪᓗ ᒪᑦᓯᑕᐅᓯᕆᔪᓂᓗ. ᖃᓄᖅ, ᓇᒃᑎᑖᕈᔪᐃᑦᑑᓂᖅᓴᐅᒐᒥᒃ ᐱᑦᓯᕆᐊᕐᓂᖅᓴᐅᓱᕐᒪᑕ ᐃᖃᓗᒃᑕᐃᔭᔪᑦ. ᒪᑦᑯᐊᑉᑕᐅᖅ ᐊᕿᓪᕈᖏᑦ, ᓱᓇᐃᒻᒪ? ᐊᕿᓪᕈᖏᑦ. ᐊᕿᓪᕈᖏᑦ. ᑖᑉᑯᐊ ᐊᕿᓪᕈᖏᑦ ᖃᖓᓵᖅ ᐊᑕᐅᓯᓐᓈᖑᑉᓗᑎᒃ ᐃᓕᐅᖅᑲᕆᐊᖃᔪᓚᐅᖅᓱᑎᒃ. ᒫᓐᓇᓕ ᑕᒪᑦᑯᐊ ᐊᒃᖢᓈᕋᐅᔭᖅᑑᔮᖅᓱᑎᒃ, ᑕᐃᒪᓐᓇᐃᑦᑐᓂᒃ ᓴᓇᓯᒪᔪᓯᖕᒪᑕ. ᑕᒪᓐᓇᓕ ᖃᓄᖅ ᐃᖢᐊᕆᕕᐅᒡᓘᕙ ᓇᓕᐊᑦ ᐃᖢᐊᕐᓂᖅᓴᐅᕙ ᕿᒥᖅᓯᑦᓱᐃᔭᕌᓂ? ᑕᐃᒪ, ᑕᒪᒃᑯᐊ ᐊᒃᖢᓈᕋᐅᔭᖅᑑᓕᖅᑐᑦ ᐃᖢᐊᕐᓂᖅᓴᐅᕙᓕᖅᑐᑦ ᒫᓐᓇᐅᔪᖅ ᒪᑦᓯᑕᐅᑎᓄᓪᓗ ᓂᒐᕕᑦᑕᔪᐃᑦᑑᓕᖅᑐᑦ, ᓄᕕᑦᑕᓗᕿᐅᐃᑦᑑᓕᖅᑐᑦ ᐱᓂᖅᓴᐅᒐᒥᒃ. ᒪᒃᑯᐊᓕ ᐊᕿᓪᕈᑦ ᐅᖁᒪᐃᓐᓂᐅᒐᒥᒃ ᓲᖃᐃᒻᒪ ᐃᒧᓚᐅᕌᖓᑦ ᒪᑦᓯᑕᐅᑎᓄᑦ ᓂᒐᕕᐅᑎᓚᔪᓚᐅᙱᓱᕐᒪᑕ. ᒪᑦᓯᑕᐅᓯᕆᓕᓂᐅᙱᑦᑐᓂᒃ ᐃᖢᐃᓐᓂᖅᓴᐅᔮᖅᑐᑦ. ᓇᓕᐊᓕ ᐃᖢᐊᕆᓂᖅᓴᐅᕕᒋᑦ, ᑕᐃᑉᑯᐊ ᐊᒃᖢᓈᕋᐅᔭᖑᓱᖅᑐᑦ ᐊᕿᓪᕈᑦ ᐅᕝᕙᓘᕝᕙ ᑕᐃᑉᑯᐊ ᐊᑕᐅᓯᓐᓈᖑᓱᖅᑐᑦ, ᓇᓕᐊᓕ ᐃᖢᐊᕆᓂᖅᓴᐅᕕᒋᑦ ᒪᑦᓯᑕᐅᓯᕆᑉᓗᒋᑦ ᐃᓛ ᐱᓕᕆᐊᕆᑉᓗᒋᓪᓘᓐᓃᑦ ᐅᕝᕙᓘᕝᕙ ᐃᖃᓪᓕᐊᕈᑎᒋᑉᓗᒋᓪᓘᓐᓃᑦ. ᑕᐃᒪ ᐊᑕᐅᓯᕌᕆᐊᑦ ᐃᖢᐊᕐᓂᖅᓴᐅᕙᓕᖅᑐᑦ ᐱᐊᓚᓐᓇᓂᖅᓴᐅᓕᕋᒥ. ᐃᒻᒪ. ᑕᐃᒪ ᑕᑭᔪᕋᐅᔭᖅᑑᔭᕌᖓᑕ ᑕᐃᑉᑯᐊ ᐊᓯᖅᑯᑦ, ᐃᓚᖏᑦ ᐃᓄᐃᑦ ᐅᖃᐅᓯᒋᕙᖕᒪᒋᑦ ᕿᑦᕋᒍᙴᖅ ᖃᖓᑦᑕᖅᓯᒪᑦᑐᐊᔪᖕᒪᑕ, ᖃᓄᖅ ᑕᐃ ᐅᖁᒪᐃᒡᓕᑎᒋᐊᓈᓱᒋᓪᓘᓐᓃᑦ ᐅᖃᐅᓯᕆᕕᓪᓚᒃᑑᓪᓗᐊᖅᐱᐅᒃ ᑕᒪᓐᓇ ᖃᓄᐃᓐᓇᒥᑭᐊᖅ ᑕᐃᒪᓐᓇᐃᑦᐸ? ᑕᐃᒪ, ᑕᒪᒃᑯᐊ ᐃᓛ ᑕᐃᒃᑯᐊ ᐊᕿᓪᓗᓂ ᐊᑐᖅᑐᓂ ᐊᑯᑦᑐᓗᐊᓈᕌᖓᒥᒃ ᖃᖓᑦᑕᖅᓯᒪᓱᐊᔪᖕᒪᑕ. ᑭᓯᐊᓂ ᓈᒻᒪᑦᓯᐊᔪᖕᒥᓘᒐᓗᐃᑦ ᐳᒃᑕᖁᑎᓪᓗ ᑖᒃᑯᐊᓗ ᑭᑦᕋᑎᐅᓕᑦ ᐊᑭᓕᕇᑦᓯᐊᕆᐊᑦᑐᐊᖅᓴᖅᖢᒋᑦ ᖃᖓᑦᑕᖅᓯᒪᓗᐊᔪᑦᑐᖕᒥᓘᒐᓗᐃᑦ ᓱᑲᖓᑦᓯᐊᕌᖓᑦ ᑕᒪᓐᓇ ᐅᔭᖅᑭᐅᑕ. ᐃᒻᒪ ᑕᐃᒪ ᐅᐊᑦᓯᐊᕈ ᑕᐅᑐᖕᓂᐊᖅᑎᒋᑦ ᕿᒥᖅᓯᐅᑎᓪᓗᑎᓐ ᐃᓛ ᑭᓯᒻᒧᖅᑯᑎᑦ ᕿᒥᖅᓯᑦᓱᐃᓱᖅᐱᐃᓐ? ᐃᓛᓐᓂᒃᑯᑦ ᓄᓕᐊᕋᓗ ᐊᑕᐅᑦᓯᒃᑰᖅᖢᓄᒃ, ᐊᑭᓕᕇᖦᖢᓄᒃ, ᐊᑕᐅᑦᓯᒃᑯᑦ ᐊᑖᓗ ᖁᓛᓗ ᐱᐊᓂᒃᐸᓪᓕᐊᓪᓚᒃᑭᓐᓇᕈᐊᕌᖓᑉᑎᒃᑯᑦ ᐱᐅᔭᔪᒍᑦ ᐅᓐᓄᒃ ᓚᐃᒃᐸᒃᓴᖅ. ᑕᒫᓂ ᐃᒻᒪᖄ ᑲᐃᕙᑦᑐᒥᓗᕿ ᕿᒥᕐᕆᖅᑐᐃᒋᐊᓚᐅᕐᒥᒐᒪ ᓇᖕᒥᓂᖅᓴᒥᒡᓕ. ᑭᓯᒻᕆᐊᖅᖢᓚᐅᖅᖢᖓ ᐃᑲᔪᓕᓚᐅᕐᒪᖓ ᓄᓕᐊᕐᒪ. ᐃᒻᒪᖄ ᐅᑉᓗᕈᒥᑕᕈᔪᖕᒪᓕᖅᓯᓗᒍ ᐊᑕᐅᓯᕐᒧᓪᓘᓐᓃᑦ ᐃᑲᕐᕋᓈᓯᓪᓗᒍ ᐱᐊᓂᓕᓚᐅᒃᑲᕗᑦ ᑕᐃᒃᑯᐊ ᒪᑦᓯᑕᐅᑎᑦ ᕿᒥᕐᕆᓵᒃᑲᕗᑦ. ᐃᒻᒪ ᐊᒥᓱᖕᓂᑦ ᐃᓄᖕᓂᑦ ᐊᐱᕆᔭᐅᕙᒃᐱᑦ ᕿᒥᖅᓯᑦᓱᐃᖁᔭᐅᑉᓗᑎᑦ ᒪᑦᓯᑕᐅᑎᒥᖕᓂᒃ? ᓈ ᐊᐱᕆᔭᐅᒐᔪᑦᑐᒥᐊᑦᑐᔪᖓ ᐊᓪᕌᓂᐅᓕᖅᑐᖅ. ᐊᑕᐅᓯᒐᔮᖅᖢᖓ ᐃᑲᔪᒐᐅᓱᐊᖅᑐᖃᖅᐸᑦ ᒪᑦᓯᑕᐅᑎᑦ ᒥᒃᓵᓄᑦ. ᓱᓕᕆᐊᒃᓴᖃᓗᐊᔪᑦᑑᒐᒪ. ᑎᓕᔭᐅᑦᑐᖃᖅᖢᖓ ᖃᓚᐅᖅᓯᒪᒐᒪ. ᑕᐃᒪ ᐊᓪᕌᓇ ᑕᐃᓐᓇ ᓂᕐᔪᓯᕆᓐᓂ ᐃᑲᔪᖅᑎᐅᓚᐅᖅᑐᖅ. ᑭᓇᐃᒫ ᐃᒻᓇ. ᐅᓗᔪᒃ. ᐄ, ᐅᓗᔪᒃ ᑕᐃᒪ ᖃᐃᑦᓯᔪᑑᓚᐅᖅᖢᖓ ᐊᓪᕌᓇ ᐃᑲᔪᓚᐅᒐᕋ ᐊᒻᒪ ᐃᒃᐸᒃᓵᓂᒐᔮᖅ. ᓄᐊᒻ ᐊᐱᕆᓕᓚᐅᕐᒥᖕᒪᖓ. ᑕᐃᒪᑐᐊᖅ ᐊᐱᕆᔪᖃᕋᔪᐃᑦᑐᒃᑑᖕᒪᑦ ᑭᓯᐊᓂ. ᓴᐱᙱᒻᒪᖅᐸᒃᑲᓗᐊᖅᖢᖓ ᕿᒥᕐᕆᖅᑐᐃᓂᖅ. ᑕᒪᒃᑯᐊ ᕿᒥᐊᒃᓴᓗᕿᓪᓗ ᕿᒥᕐᕆᖅᑑᑎᓪᓗ. ᑕᒪᒃᑯᐊᓗᕿ ᐊᑐᕆᐊᓕ ᓈᒻᒪᓱᖓᕌᖓᑕ ᓴᐱᙱᒻᒪᕆᐊᓗᐊᖅᑐᖓ. ᖁᕕᐊᒋᒻᒪᖅᑕᕋ ᕿᓚᒃᓱᐃᓂᖅ. ᐃᒻᒪ. ᓇᐅᒃ ᑕᐅᑐᓚᐅᕐᓂᐊᓕᕋᑉᑎᒋᑦ ᕿᒥᖅᓯᑦᓱᐃᑎᓪᓗᑎᑦ, ᐃᒻᒪᖄ ᒫᓐᓇ ᐱᕙᓪᓕᐊᕈᔭᕐᓂᐊᕋᑉᑕ ᐃᓛ, ᓇᒧᓪᓕ ᑕᐃᒪ ᐃᒻᒪᖄ ᐃᓕᓯᓇᔭᖅᐱᑦ ᒪᑦᓯᑕᐅᑎᓂᒃ ᑕᓯᑦᑑᕙᖕᒪᑕ ᑕᕆᐅᕐᒥᐅᑕᓪᓗ ᐃᓕᖅᑯᓯᖏᓪᓗ ᐊᔾᔨᒌᙱᑦᑲᓗᐊᖅᖢᑎᒃ ᑕᓯᕋᓗᕿᓂᒃ ᓇᓂᓕ ᐃᓕᓯᕙᒐᔭᖅᑰᒋᕕᑦ ᐃᖃᓗᐊᔭᕐᓇᕐᓂᖅᓴᐅᔫᔭᔪᕙ ᓇᓂᓗᕿᑭᐊᖅ? ᖃᓄᒻᒥᐊᖅ ᑕᓯᕐᓂᒃ ᐃᖃᓗᖃᓱᖓᕌᖓᑕ ᖃᓄᐃᒃᓴᙱᒻᒥᐊᕋᒪᓕ ᑕᒪᒃᑯᐊ ᐊᑐᕌᕐᓇᕐᓂᖅᓴᐅᕙᒃᑐᕋᓗ ᑕᓰᑦ ᐊᖏᔪᑦ, ᒪᑯᐊ ᑕᓰᑦ ᒥᑭᔪᑦ, ᐃᖃᓗᐃᕆᓚᑎᓕᖅᓴᐅᑉᓗᑎᓪᓗ ᐊᒻᒪᓗ ᐊᐅᓚᓴᕆᐊᖅᑕᖅᑐᓂ. ᐃᖃᓗᐃᕈᑎᓗᐊᕌᖓᑕ ᖁᕕᐊᓇᓗᐊᔪᐃᑦᑑᒻᒪᑦ ᐃᖃᓪᓕᐊᖅᑕᕐᕕᒃ. ᑭᓯᐊᓂ ᑕᒫᓂ ᑕᓯᕐᓂᒃ ᐊᖏᔪᓂᒃ ᒪᑦᓯᑕᐅᑎᑕᕐᓂᒃ ᖁᕕᐊᒋᔭᕋᓗᐊᕋ. ᓄᕗᖕᓂᓘᓐᓃᑦ ᖃᐃᖅᑐᓪᓘᕝᕙ ᓱᓈᖏᓐᓂ ᒪᑦᓯᑕᐅᓯᕌᓂᒃ ᓇᓕᐊᑦ ᐃᖃᓗᐊᔭᕐᓇᕋᔪᖕᓂᖅᓴᐅᔫᔭᖅᐸᑭᐊᖅ? ᑕᒫᓂᓕ ᐃᑎᓂᕐᓚᖕᓂ ᐱᖃᕈᐊᔪᒐᒪ ᓄᕗᐃᑦ ᒪᑯᐊ ᑐᑭ ᐃᒃᑲᓚᐅᕋᔪᓱᕐᒪᑕ. ᓄᕗᖕᓂᓕ ᐱᖃᕋᔪᐃᑦᑐᖅᑑᕋᒪ. ᐃᒻᒪ ᒪᑦᓇᓪᓗᐊᕕᒐᐃ. Okay. ᖃᕆᓴᐅᔭᕆᐊᖃᕐᓂᐊᖅ. Okay. ᕿᓚᒍᒫᒃᑲᑦ. You have to tie it good and tight. Yeah. Right. ᓈᒻᒪᒃᓱᕈᓇᑦᑎᐊᓇ. ᓈᑦᓯᐊᓗᐊᕕᐅᓐᓂᕐᒪᑕ ᑕᒪᒃᑯᐊ. Yeah, very good. Hey? Very good. So far, it's 17 minutes, 30 seconds. Yeah, I'm hot, Tony. ᐃᓕᓐᓂᐊᓚᐅᕐᒪ in the booklet at home. ᐱᑦᓯᐊᖅᑑᓂᐊᖑᖅᑰᖅ ᐃᓐᓇᐃᑦ.